ꓮꓽ ꓙꓵ ꓢꓴ ꓔꓯ ꓧꓪꓸ ꓧꓪ ꓠꓬꓲꓸ ꓠꓬꓲ ꓠꓽ ꓕꓲ ꓠꓬꓲ ꓗꓪ ꓛꓲ ꓧꓪ ꓔ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓟꓶꓽ ꓛꓸ ꓟꓳꓼ ꓡꓳ ꓒꓱ ꓟ ꓠꓴ ꓞꓳ ꓘꓹ ꓗꓪ ꓑꓴꓸ ꓫꓴꓸ ꓟꓲ ꓓꓰ ꓟꓲ ꓗꓪ ꓔꓶ ꓔ ꓟ ꓜ ꓜꓲ ꓔꓯ ꓑꓶꓽ ꓓꓲ ꓡꓲꓽ ꓐꓬ ꓡꓰ ꓝꓲˍ ꓟ ꓓꓳꓽ ꓗꓽ ꓟꓽ ꓓꓲ ꓑꓴ ꓓꓻ ꓡꓳ ꓒꓱ ꓗꓪ ꓟꓲ ꓠꓯ ꓢꓷꓸ ꓠꓲ ꓞꓲ ꓔꓲꓽ ꓔ ꓧꓪꓸ ꓡꓰ ꓢꓴ ꓡꓲ-ꓢꓴ ꓙꓳꓽ ꓟꓽ ꓢꓳ ꓤ 96 ꓣꓳ ꓔꓯ ꓟꓲ ꓓꓳꓽ ꓖꓶ ꓪꓽ ꓘꓴ ꓑꓮꓲ ꓬꓰ ꓖꓶ ꓗꓷ ꓟ ꓓꓳꓽ꓿ ꓟꓬ-ꓟ ꓗꓴꓷꓼ ꓬꓰ-ꓖꓳ ꓡꓳ ꓒꓱ ꓗꓪ ꓟꓴꓽ ꓙꓴꓽ ꓚꓵꓹ ꓗꓷ ꓟ ꓓꓳꓽ꓿ ꓧꓶꓽ ꓗꓴꓷꓼ ꓗꓪ ꓐꓰ ꓔꓲ ꓒ ꓓꓽ ꓠꓬꓲꓽ ꓣꓳ ꓢꓲ ꓠꓴ ꓖꓪꓽ ꓙꓱ ꓜꓲꓼ ꓓꓴ ꓓꓽ ꓟ ꓗꓪ ꓣꓳ-ꓟ ꓡꓳ ꓒꓱ ꓗꓪ ꓡ ꓓꓴ ꓥꓳ ꓐꓰ ꓔꓲ ꓒ ꓪꓸ ꓔꓲ ꓒꓵꓽ-ꓢꓲ-ꓢꓲ ꓡꓰ ꓐꓯ ꓔ ꓟ ꓓꓳꓽ꓿ ꓓꓳꓽ ꓫꓵꓽ ꓕꓲ ꓔꓯ ꓝꓸ ꓢꓲ ꓐꓯ ꓑꓶ ꓩꓴ ꓡ ꓥꓳ꓿ ꓟꓶꓽ ꓛꓸ ꓟꓳꓼ ꓡꓳ ꓒꓱ ꓟ ꓠꓴ ꓞꓳ ꓘꓹ ꓗꓪ ꓑꓴꓸ ꓫꓴꓸ ꓟꓲ ꓓꓰ ꓟꓲ ꓗꓪ ꓔꓶ ꓔ ꓟ ꓜ ꓜꓲ ꓔꓯ ꓐꓶꓽ ꓓꓲ ꓡꓲꓽ ꓐꓬ ꓡꓰ ꓝꓲˍ ꓟ ꓓꓳꓽ꓿ 9 ꓦ ꓟ 23 ꓠꓬꓲ 2023 ꓘꓳꓼ ꓕꓯ ꓟꓶꓽ ꓛꓸ ꓟꓳꓼ ꓡꓳ ꓒꓱ ꓟ ꓠꓴ ꓞꓳ ꓘꓹ ꓗꓪ ꓙꓳˍ ꓟ ꓑꓴꓸ ꓫꓴꓸ ꓟꓲ ꓓꓰ ꓟꓲ ꓗꓪ ꓔꓶ ꓔ ꓟ ꓜ ꓜꓲ ꓮꓽ ꓟꓬꓹ ꓔꓯ ꓐꓶꓽ ꓓꓲ ꓡꓲꓽ ꓐꓬ ꓡꓰ ꓝꓲˍ ꓡꓳ ꓐꓰ ꓐꓯ ꓔ ꓡꓳ꓿ ꓟꓸ ꓒ ꓞꓳ ꓟꓳꓸ ꓡꓰ ꓐꓯ ꓟꓸ ꓖꓶ ꓡ ꓟ ꓠꓬ ꓑꓴꓸ ꓫꓴꓸ ꓟꓲ ꓓꓰ ꓟꓲ ꓗꓪ ꓐꓶꓽ ꓓꓲ ꓡꓲꓽ ꓜ ꓜꓲ ꓔꓯ ꓜꓽ ꓗꓷ ꓟ ꓠꓬ ꓮꓽ ꓟꓬꓹ ꓙꓳˍ ꓡꓳ ꓐꓰ ꓐꓯ ꓔ ꓡꓳ꓿ ꓝꓮꓲ ꓟꓸ ꓒ ꓡꓰ ꓐꓯ ꓟꓸ ꓖꓶ ꓡ ꓟ ꓠꓬ ꓑꓴꓸ ꓫꓴꓸ ꓟꓲ ꓓꓰ ꓟꓲ ꓗꓪ ꓔꓶ ꓔ ꓟ ꓜ ꓜꓲ ꓔꓯ ꓐꓶꓽ ꓓꓲ ꓡꓲꓽ ꓜꓽ ꓗꓷ ꓟ ꓠꓬ ꓑꓴꓸ ꓫꓴꓸ ꓟꓲ ꓓꓰ ꓟꓲ ꓕꓲ ꓛ ꓖꓴ ꓡꓰˍ ꓠꓬ ꓕꓲ ꓛ ꓔꓯ ꓜꓽˍ ꓟ ꓥ ꓡꓳ ꓐꓰ ꓐꓯ ꓔ ꓡꓳ꓿ ꓖꓳ ꓡꓱ ꓥ ꓟ ꓪꓴꓸ ꓠꓬꓲ 7 ꓡ ꓟ 2024 ꓘꓳꓼ ꓕꓯ ꓑꓴꓸ ꓫꓴꓸ ꓟꓲ ꓓꓰ ꓟꓲ ꓬꓲꓻ ꓜꓽ ꓢꓴ ꓑꓸ ꓫꓬꓼ ꓐꓴ ꓠꓬ ꓜꓽ ꓓꓴ ꓮꓽ ꓘꓶꓸ ꓫꓸ ꓡ ꓓꓴ ꓙꓳˍ ꓡꓳ ꓐꓰ ꓐꓯ ꓔ ꓡꓳ꓿ ꓟꓬ-ꓟ ꓗꓴꓷꓼ ꓗꓪ ꓕꓲ ꓠꓬꓲ ꓡꓰ ꓕꓲ ꓠꓬꓲ ꓜꓽ ꓓꓴ ꓓꓳ ꓓꓴ ꓒꓴꓽ ꓮꓽ ꓘꓶꓸ ꓠꓯꓸ ꓡ ꓟ ꓪꓴꓸ ꓠꓬꓲ ꓑꓸ ꓫꓬꓼ ꓐꓴ ꓕꓲ ꓠꓬꓲ ꓡꓰ ꓕꓲ ꓠꓬꓲ ꓮꓽ ꓘꓶꓸ ꓫꓸ ꓔꓬ ꓡꓳ ꓐꓰ ꓟꓸ ꓒ ꓞꓳ ꓟꓳꓸ ꓡꓰ ꓖꓶ ꓡ ꓟ ꓓꓳꓽ ꓗꓪ ꓐꓰ ꓢꓷ ꓪˍ ꓡꓳ꓿ ꓗꓽ ꓟꓽ ꓓꓲ ꓑꓴ ꓓꓻ ꓡꓳ ꓒꓱ ꓗꓪ ꓟꓲ ꓠꓯ ꓢꓷꓸ ꓠꓲꓹ ꓞꓲ ꓕꓲ ꓔ ꓧꓪꓸ ꓡꓰ ꓢꓴ ꓡꓲ-ꓢꓴ ꓙꓳꓽ ꓟꓽ ꓢꓳ ꓤ 96 ꓣꓳ ꓔꓯ ꓟꓲ ꓓꓳꓽ ꓖꓶ ꓪꓽ ꓘꓴ ꓑꓮꓲ ꓬꓰ ꓖꓶ ꓗꓷ ꓟ ꓓꓳꓽ꓿ 9 ꓦ ꓟ 23 ꓠꓬꓲ 2023 ꓘꓳꓼ ꓕꓯ ꓗꓽ ꓟꓽ ꓓꓲ ꓑꓴ ꓓꓻ ꓡꓳ ꓒꓱ ꓗꓪ ꓟꓲ ꓠꓯ ꓢꓷꓸ ꓠꓲꓹ ꓔꓯ ꓟꓳꓸ ꓞꓲ ꓕꓲ ꓔ ꓧꓪꓸ ꓡꓰ ꓢꓴ ꓡꓲ-ꓢꓴ ꓙꓳꓽ ꓟꓽ ꓢꓳ ꓤ 96 ꓣꓳ ꓔꓯ ꓟꓲ ꓓꓳꓽ ꓖꓶ ꓪꓽ ꓘꓴ ꓑꓮꓲ ꓔꓯ ꓑꓴ ꓓꓻ ꓗꓽ ꓟꓽ ꓓꓲ ꓡꓲ-ꓢꓴ ꓡꓲ ꓒꓲ ꓦꓲ ꓗꓪ ꓬꓰ ꓖꓶ ꓗꓷꓳ ꓐꓰ ꓐꓯ ꓔ ꓡꓳ꓿ ꓟꓲ ꓠꓯ ꓢꓷꓸ ꓠꓲꓹ ꓔꓯ ꓟꓳꓸ ꓞꓲ ꓕꓲ ꓔ ꓧꓪꓸ ꓡꓰ ꓢꓴ 96 ꓣꓳ ꓙꓳˍ ꓟ ꓗꓪ ꓐꓰ ꓛꓳꓼ ꓣꓳ ꓠꓬ ꓢꓳ ꓚꓱꓹ ꓢ ꓗꓪ ꓟꓲ ꓓꓳꓽ ꓧꓪꓸ ꓡꓰ ꓢꓴ ꓬꓲ ꓧꓶꓸ ꓮꓽ ꓟꓬꓹ ꓪ ꓡꓰ ꓢꓴ ꓥ ꓡꓳ ꓐꓰ ꓐꓯ ꓔ ꓡꓳ꓿ ꓝꓮꓲ ꓢꓳ ꓚꓱꓹ ꓠꓬꓲꓽ ꓧꓪꓸ ꓡꓰ ꓢꓴ ꓙꓳꓽ ꓟꓽ ꓢꓳ ꓤ ꓗꓴꓸ ꓣꓳ ꓥ ꓢꓲ ꓠꓬꓲ ꓢꓳ ꓚꓱꓹ ꓕꓲ ꓬꓲ ꓧꓶꓸ ꓮꓽ ꓟꓬꓹ ꓪ ꓡꓰ ꓢꓴ ꓠꓬ 27 ꓣꓳ ꓙꓳˍ ꓡꓳ ꓐꓰ ꓐꓯ ꓔ ꓡꓳ꓿ ꓕꓱ ꓟꓲ ꓓꓳꓽ ꓖꓶ ꓪꓽ ꓘꓴ ꓑꓮꓲ ꓗꓪ ꓜꓲꓼ ꓛꓲ ꓡ ꓢꓴ ꓙꓳꓽ ꓟꓽ ꓠꓬ 77 ꓣꓳ ꓙꓳˍ ꓡꓳ ꓐꓰ ꓐꓯ ꓔ ꓡꓳ꓿ ꓟꓲ ꓠꓯ ꓢꓷꓸ ꓠꓲꓹ ꓕꓲ ꓒꓳꓹ ꓗꓪ ꓪꓴꓽ ꓟꓴ ꓡ ꓟ ꓔꓯ ꓡꓳꓸ ꓟꓳꓻ ꓪ ꓠꓬꓲ ꓡꓲ ꓢꓴ ꓫꓵꓽ ꓐꓴ ꓐꓱ ꓶ ꓮꓽ ꓘꓶꓸ ꓠꓲꓹ ꓟ ꓢ ꓓꓴ ꓥ ꓡꓳ ꓐꓰ ꓕꓲ ꓡꓲ ꓢꓴ ꓕꓯꓸ ꓟꓴ ꓓꓳꓽ ꓗꓪ ꓐꓰ ꓢꓷ ꓪꓽ ꓡꓳ꓿ ꓟꓬ-ꓟ ꓗꓴꓷꓼ ꓬꓰ ꓥꓳ ꓡꓳ ꓒꓱ ꓗꓪ ꓟꓴꓽ ꓙꓴꓽ ꓚꓵꓹ ꓗꓷ ꓟ ꓓꓳꓽ 924 ꓠꓬꓲ 2023 ꓘꓳꓼ ꓠꓯꓸ ꓙꓵꓹ ꓕꓯ ꓟꓬ-ꓟ ꓗꓴꓷꓼ ꓬꓰ ꓥꓳ ꓡꓳ ꓒꓱ ꓗꓪ ꓟꓴꓽ ꓙꓴꓽ ꓚꓵꓹ ꓗꓷ ꓟ ꓥ ꓡꓳ ꓐꓰ ꓐꓯ ꓔ ꓡꓳ꓿ 924 ꓠꓬꓲ ꓠꓯꓸ ꓠꓬꓲ ꓙꓵꓹ ꓕꓯ ꓟꓴꓽ ꓙꓴꓽ ꓚꓵꓹ ꓡ ꓟ ꓥ ꓡꓳ ꓐꓰ ꓑꓸ ꓫꓬꓼ ꓕꓲ ꓣꓳ ꓡꓰ ꓫꓸ ꓕꓱ ꓔ ꓡꓳ꓿ ꓕꓱ ꓟꓴꓽ ꓙꓴꓽ ꓚꓵꓹ ꓗꓷ ꓟ ꓬꓲ ꓔꓶ ꓠꓬ ꓬꓰ ꓥꓳ ꓡꓳ ꓒꓱ ꓓꓽ ꓖꓳ ꓗꓪ ꓥ ꓡꓳ ꓐꓰ ꓐꓯ ꓔ ꓡꓳ꓿ 923 ꓠꓬꓲ ꓠꓯꓸ 5 ꓙꓵ 30 ꓧꓶ ꓕꓯ ꓥ ꓟꓲ ꓐꓴꓽ ꓖꓳ ꓟꓴꓽ ꓗꓪ ꓟꓴꓽ ꓙꓴꓽ ꓚꓵꓹ ꓗꓷ ꓟ ꓥ ꓡꓳ ꓐꓰ ꓐꓯ ꓔ ꓡꓳ꓿ ꓕꓱ ꓟꓴꓽ ꓙꓴꓽ ꓬꓲ ꓢꓯꓼ ꓠꓬ ꓥꓪꓽ ꓙꓳˍ ꓟ ꓥ ꓡꓳ ꓐꓰ ꓟꓬ-ꓟ ꓗꓴꓷꓼ ꓟꓶ ꓘꓳꓼ ꓔꓯ ꓟꓳꓸ ꓢꓷꓸ ꓠꓲꓹ ꓙꓳ ꓢꓴ ꓐꓴ ꓡꓰ ꓐꓯ ꓔ ꓡꓳ ꓐꓰ ꓟꓬ-ꓟ ꓑ ꓡꓯꓸ ꓩꓴ ꓓꓳꓽ ꓗꓪ ꓐꓰ ꓢꓷ ꓪꓽ ꓡꓳ꓿ ꓧꓶꓽ ꓗꓴꓷꓼ ꓗꓪ ꓐꓰ ꓔꓲ ꓒ ꓓꓽ ꓠꓬꓲꓽ ꓣꓳ ꓢꓲ ꓠꓸ ꓗꓪ ꓙꓱ ꓜꓲ ꓓꓴ ꓓꓽ ꓟ ꓗꓪ ꓣꓳ-ꓟ ꓡꓳ ꓒꓱ ꓗꓪ ꓡ ꓓꓴ ꓥꓳ ꓐꓰ ꓔꓲ ꓒ ꓪꓸ ꓔꓲ ꓒ-ꓣ-ꓢꓲ ꓡꓰ ꓐꓯ ꓔ ꓟ ꓓꓳ ꓛꓲ ꓡ ꓟ 14 ꓠꓬꓲ ꓗꓪ ꓐꓰ 29 ꓠꓬꓲ ꓗꓪ ꓛꓲ ꓣꓳ-ꓟ ꓡꓳ ꓒꓱ ꓗꓪ ꓢꓲ ꓠꓸ ꓗꓪ ꓙꓱ ꓜꓲ ꓓꓴ ꓓꓽ ꓟ ꓬꓲ ꓠꓹ ꓟ ꓙꓳˍ ꓟ ꓗꓪ ꓧꓶꓽ ꓗꓴꓷꓼ ꓗꓪ ꓐꓰ ꓔꓲ ꓒ ꓓꓽ ꓠꓬꓲꓽ ꓣꓳ ꓥ ꓟꓲ ꓡ ꓓꓴ ꓥꓳ ꓐꓰ ꓔꓲ ꓒ ꓪꓸ ꓔꓲ ꓒ-ꓣ-ꓢꓲ ꓡꓰ ꓐꓯ ꓔ ꓡꓳ꓿ ꓕꓱ ꓗꓪ ꓙꓱ ꓜꓲ ꓓꓴ ꓗꓪ ꓡ ꓢꓴ ꓮꓽ ꓙꓵ ꓠꓬ 460 ꓣꓳ ꓡ ꓓꓴ ꓥꓳ ꓐꓰ ꓐꓯ ꓔ ꓡꓳ꓿ ꓕꓱ ꓗꓪ ꓙꓱ ꓜꓲ ꓓꓴ ꓗꓪ ꓡ ꓢꓴ ꓐꓴ ꓠꓬ ꓘꓴ ꓢꓳ ꓔꓯ ꓧꓳꓽ ꓪꓴꓸ ꓟꓴ ꓔꓬ ꓢꓴ ꓝꓮꓲ ꓗꓴꓷꓼ ꓙꓵꓽ ꓚꓱꓹˍ ꓐꓰ ꓫꓸ ꓢꓴ ꓟꓶꓽ ꓢꓴ ꓐꓴ ꓔꓯ ꓬꓲꓻ ꓙ ꓢꓴ ꓜꓴꓻ ꓗꓪ ꓐꓰ ꓝꓲ ꓓꓴ ꓐꓴ ꓡ ꓠꓹ ꓟ ꓙꓳˍ ꓡꓳ ꓐꓰ ꓐꓯ ꓔ ꓡꓳ꓿ ꓢꓲ ꓠꓴ ꓖꓪꓽ ꓙꓱ ꓜꓲ ꓓꓴ ꓔꓯ ꓬꓲ ꓪꓴꓸ ꓔꓴˍ ꓟ ꓦꓬꓼ ꓠꓬꓲ ꓕꓯ ꓔꓲ ꓒ ꓪꓸ ꓔꓲ ꓒ-ꓣ-ꓢꓲ ꓡꓰ ꓟꓲ ꓢ ꓪꓽ ꓘꓴ ꓓꓴ ꓗꓪ ꓐꓰ ꓪꓴꓸ ꓔꓴ ꓓꓴ ꓙꓳˍ ꓡꓳ ꓐꓰ ꓐꓯ ꓔ ꓡꓳ꓿ ꓔꓲ ꓒ ꓪꓸ ꓔꓲ ꓡꓰ ꓐꓯ ꓔ ꓟ ꓠꓬ ꓠꓬꓲꓸ ꓠꓬꓲ ꓣꓳꓽ ꓐꓰ ꓕꓲ ꓪꓺꓼ ꓧꓶꓽ ꓗꓴꓷꓼ ꓗꓪ ꓐꓰ ꓔꓲ ꓒ ꓓꓽ ꓠꓬꓲꓽ ꓣꓳ ꓥ ꓟꓲ ꓐ ꓡ ꓓꓴ ꓙꓳˍ ꓟ ꓥ ꓡꓳ ꓐꓰ ꓐꓯ ꓔ ꓡꓳ꓿ ꓢꓲ ꓠꓴ ꓖꓪꓽ ꓙꓱ ꓜꓲ ꓓꓴ ꓗꓪ ꓠ ꓡꓳꓸ ꓠꓹ ꓟ ꓐꓱ ꓶ ꓡ ꓢꓴ 264 ꓣꓳ ꓗꓪ ꓐꓰ ꓜꓽ ꓟꓶ ꓜꓽ 54 ꓣꓳ ꓥ ꓟꓲ ꓐꓹ ꓟ ꓥ ꓡꓳ ꓐꓰ ꓐꓯ ꓔ ꓡꓳ꓿ ꓕꓱ ꓖꓪꓽ ꓙꓱ ꓜꓲ ꓓꓴ ꓗꓪ ꓠꓬ ꓟꓴꓽ ꓗꓴꓸ ꓓꓴ ꓓꓴ ꓕꓲ ꓟꓵ ꓕꓲ ꓟꓴꓽ ꓗꓪ ꓙꓰ ꓢꓲ ꓠꓬꓲ ꓟꓲꓽ ꓬꓲꓻ ꓜꓽ ꓢꓴ ꓐꓴ ꓔꓯ ꓮ ꓡꓲ ꓐꓰ ꓬꓲꓻ ꓙ ꓠꓹ ꓟ ꓐꓰ ꓟꓯꓼ ꓘꓰꓹ ꓟꓯꓼ ꓑꓬ ꓔꓬ ꓢꓴ ꓐꓴ ꓔꓯ ꓮ ꓡꓲ ꓐꓰ ꓬꓲꓻ ꓙ ꓠꓹ ꓟ ꓐꓰ ꓫꓸ ꓢꓴ ꓟꓶꓽ ꓢꓴ ꓔꓯ ꓮ ꓡꓲ ꓐꓰ ꓬꓲꓻ ꓙ ꓠꓹ ꓟ ꓮꓽ ꓟꓬꓹ ꓫꓵꓽ ꓔꓯ ꓖꓪꓽ ꓙꓱ ꓡꓰ ꓧꓳꓽ ꓓꓴ ꓥ ꓡꓳ ꓐꓰ ꓐꓯ ꓔ ꓡꓳ꓿ ꓢꓲ ꓠꓴ ꓖꓪꓽ ꓙꓱ ꓜꓲ ꓓꓴ ꓠꓬ ꓘꓴ ꓢꓳ ꓔꓯ ꓧꓳꓽ ꓪꓴꓸ ꓟꓴˍ ꓟ ꓙꓵꓹ ꓕꓯ ꓙꓲ-ꓢꓴ ꓢꓲ ꓤ ꓐꓴ ꓐꓰ ꓕꓲ ꓪꓺꓼ ꓮ ꓡꓲ ꓐꓰ ꓪꓴꓽ ꓟꓴ ꓡ ꓚꓱꓹ ꓗꓪ ꓕꓲ ꓠꓲꓹ ꓠꓲꓹ ꓕꓲ ꓪꓺꓼ ꓙꓰ ꓠꓹ ꓟ ꓐꓱ ꓶ ꓗꓪ ꓙꓱ ꓡꓯꓽ ꓘꓳˍ ꓟ ꓟꓲꓽ ꓥ ꓡꓳ꓿ ꓖꓳ ꓟ ꓡꓰ ꓟꓽ ꓞꓲ ꓘꓴ ꓞꓳ ꓠꓯꓸꓼ ꓗꓪ ꓔꓬ ꓟ ꓙꓲ-ꓢꓴ ꓢꓲ ꓤ ꓐꓴ ꓠꓯꓸꓼ ꓗꓪ ꓐꓰ ꓣꓳ ꓓꓰ ꓡꓰ ꓢꓴ ꓐꓴ ꓢꓯꓼ ꓔꓯ ꓠ ꓡꓳꓹ ꓠꓹ ꓟ ꓐꓱ ꓶ ꓗꓪ ꓙꓱ ꓡꓯꓽ ꓘꓳ ꓓꓴ ꓥ ꓡꓳ ꓐꓰ ꓣꓳ-ꓟ ꓣꓳ ꓑꓳꓸ ꓓꓳꓽ ꓗꓪ ꓐꓰ ꓢꓷ ꓪ ꓡꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓡꓯꓼ ꓫꓬ ꓮꓽ ꓟꓬꓹ ꓖꓶ ꓓꓴ ꓬꓲ ꓡꓯ꓿